ꓧꓪ ꓧꓪ ꓕꓱ ꓕꓲ ꓙꓵꓹ ꓡꓲꓽ ꓒꓲꓼ ꓐꓰ ꓫꓸ ꓕꓱ ꓟ ꓙꓵꓽ ꓗꓪ ꓠꓬ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓟ ꓡꓲꓽ ꓒꓲꓼ ꓬꓲ ꓟꓸ ꓟꓲꓽ ꓔꓯ ꓝꓸ ꓢꓷꓸ ꓐꓯ ꓟꓸ ꓖꓶ ꓓꓴ ꓥꓳ꓿ ꓡꓲꓽ ꓒꓲꓼ ꓐꓯ ꓟ ꓔꓯ ꓝꓮꓲ ꓕꓲ ꓫꓵꓽ ꓐꓯ ꓥꓳ ꓐꓯ ꓠꓬ ꓡꓲꓽ ꓒꓲꓼ ꓠꓬ ꓟꓵꓽ ꓕꓲ ꓔꓶꓸ ꓗꓪ ꓔꓬ ꓟ ꓞꓳ ꓤ ꓬꓲ ꓜꓴꓻ ꓬꓲ ꓟꓯꓼ ꓡꓰ ꓓꓵꓽ ꓙꓽ ꓢꓰꓹ ꓢꓲ ꓠꓬꓲ ꓢꓲꓼ ꓐꓲ ꓶ ꓢꓰꓸ ꓔꓬ ꓟ ꓙꓲꓻ ꓗꓪ ꓮ ꓡꓲ ꓢꓲ ꓬꓰ ꓓꓴ ꓥꓯ ꓐꓰ ꓔꓶ ꓐꓬꓱꓽ ꓛꓬ ꓦ ꓟ ꓓꓵꓽ ꓙꓽ ꓢꓰꓹ ꓦ ꓟ ꓕꓲ ꓫꓵꓽ ꓥ ꓡꓳ꓿ A design for living, ꓓꓽ-ꓜꓮꓲ ꓐꓳ ꓦ ꓟ ꓕꓲ ꓫꓵꓽ ꓥ ꓡꓳ꓿ ꓖꓳ ꓟ ꓪꓴꓸ ꓠꓬꓲ ꓠꓲ ꓚꓲꓸ ꓛꓬ ꓢꓰꓸ ꓔꓬ ꓟ ꓙꓲꓻ ꓗꓪ ꓚꓲꓸ ꓛꓬ ꓠꓲꓹ ꓫꓵˍ ꓟ ꓡꓰ ꓐꓰ ꓕꓲ ꓡꓰ ꓟꓽ ꓓ ꓙꓲ ꓖꓴ ꓡꓰ ꓠ ꓟꓽ ꓓ ꓐꓲ ꓖꓴ ꓡꓰ ꓠ ꓕꓱ ꓡꓰ ꓔꓶ ꓐꓬꓱꓽ ꓛꓬ ꓢꓷꓸ ꓛꓳˍ ꓟ ꓔꓯ ꓡꓲꓽ ꓒꓲꓼ ꓐꓯˍ ꓟ ꓥ ꓪ꓿ ꓞꓳ ꓤ ꓕꓲ ꓣꓳ ꓢꓰꓸ ꓔꓬ ꓕꓯ ꓠꓬ ꓬꓲ ꓕꓲ ꓞꓲꓼ ꓗꓪ ꓟꓽ ꓡꓯꓼ ꓚꓵˍ ꓟ ꓟꓽ ꓐꓲ ꓜꓲꓼˍ ꓟ ꓔꓳꓹ ꓜꓳꓽ ꓡ ꓟ ꓫꓵꓽ ꓪꓴ ꓢꓲ ꓛꓲ ꓙꓽ ꓫꓸ ꓔ ꓟ ꓫꓸ ꓙꓵ ꓟꓶꓽ ꓙꓰ ꓓꓴ ꓔꓳꓹ ꓜꓳꓽˍ ꓟ ꓬꓲ ꓟꓶꓽ ꓗꓪ ꓒꓬꓱꓼ ꓠꓲꓹ ꓫꓵˍ ꓟ ꓔꓶ ꓐꓬꓱꓽ ꓛꓬ ꓔ ꓟ ꓕꓱ ꓡꓱ ꓫꓵꓽ ꓙꓳˍ ꓡꓳ꓿ ꓞꓳ ꓤ ꓕꓲ ꓞꓲꓼ ꓡꓱꓸꓼ ꓗꓪ ꓣꓱꓽ ꓬꓰˍ ꓟ ꓔꓯ ꓐꓲ ꓜꓲꓼ ꓡꓰ ꓠꓹ ꓟ ꓣꓱꓽ ꓬꓰˍ ꓟ ꓔꓯ ꓖꓶ ꓐ ꓡ ꓠꓹ ꓟ ꓫꓬꓹ ꓦ ꓟ ꓔꓶ ꓦ ꓟ ꓛꓳ ꓚꓱꓹ ꓫꓵꓽ ꓪꓴ ꓢꓲ ꓛꓲ ꓔꓯ ꓮ ꓡꓲ ꓢꓷꓸ ꓠꓲ ꓫꓬꓻ ꓡꓰ ꓠ ꓬꓲˍ ꓟ ꓬꓲ ꓟꓶꓽ ꓕꓲ ꓠꓬꓲ ꓗꓪ ꓒꓬꓱꓼ ꓠꓲꓹ ꓫꓵˍ ꓟ ꓔꓶ ꓐꓬꓱꓽ ꓛꓬ ꓦ ꓟ ꓡꓰ ꓐꓰ ꓛꓲ ꓠ ꓙ ꓫꓱꓽ ꓠꓹ ꓟ ꓖꓳ ꓟ ꓡꓰ ꓟꓽ ꓞꓲ ꓓꓵꓽ ꓙꓽˍ ꓟ ꓡꓰ ꓐꓰ ꓕꓲ ꓡꓰ ꓔꓶ ꓐꓬꓱꓽ ꓛꓬ ꓔ ꓟ ꓡꓰ ꓐꓰ ꓕꓲ ꓡꓰ ꓬꓲ ꓟꓶꓽ ꓗꓪ ꓑꓯꓹ ꓟꓶ ꓠꓹ ꓟ ꓧꓪꓸ ꓟ ꓛꓳ ꓚꓱꓹ ꓕꓱ ꓡꓱ ꓫꓵꓽ ꓙꓳˍ ꓡ ꓟ ꓥ ꓪ꓿ ꓖꓳ ꓟ ꓛꓳ ꓚꓱꓹ ꓥ ꓕ ꓑꓳꓸ ꓔꓯ ꓡꓲꓽ ꓒꓲꓼ ꓐꓯˍ ꓟ ꓥ ꓪ꓿ ꓡꓲꓽ ꓒꓲꓼ ꓐꓯˍ ꓟ ꓠꓬ ꓒꓬꓱꓼ ꓡ ꓟ ꓫꓵꓽ ꓪꓴ ꓢꓲ ꓛꓲ ꓔꓯ ꓮ ꓡꓲ ꓢꓷꓸ ꓫꓬꓻ ꓡꓰ ꓠ ꓬꓰ ꓓꓴ ꓥꓯ꓾ ꓚꓲꓸ ꓛꓬ ꓕꓲ ꓞꓲꓼ ꓗꓪ ꓣꓱꓽ ꓬꓰˍ ꓟ ꓮ ꓡꓲ ꓢꓷꓸ ꓐꓲ ꓜꓲꓼ ꓡꓰ ꓠ ꓬꓰ ꓓꓴ ꓥꓯ꓾ ꓠꓲꓹ ꓘꓪꓽ ꓫꓵꓻ ꓠ ꓮ ꓡꓲ ꓢꓷꓸ ꓬꓰ ꓓꓴ ꓥꓯ꓿ ꓖꓳ ꓟ ꓡꓰ ꓟꓽ ꓞꓲ ꓘꓹ ꓖꓴꓽ ꓡꓳ ꓛꓳꓽ ꓣꓳꓽ ꓟꓵꓽ ꓣꓳꓽ ꓡꓳ ꓗꓪ ꓞꓳ ꓤ ꓮꓽ ꓙꓵ ꓪꓽ ꓡꓯꓽ ꓧꓳ ꓫꓱꓹ ꓡꓯꓽ ꓧꓳ ꓠ ꓮ ꓡꓲ ꓢꓷꓸ ꓠꓲ ꓔꓬ ꓓꓴ ꓥꓯ ꓐꓲ ꓕꓱ ꓡꓱ ꓧꓪ ꓢꓷꓸ ꓠꓲ ꓛꓳꓸ ꓟ ꓚꓱꓹ ꓥ ꓪ꓿ ꓞꓳ ꓙꓳ ꓢꓯꓸ ꓔꓬ ꓚꓱꓹ ꓗꓪ ꓚꓳ ꓣꓳꓽ ꓐꓯ ꓥꓳ ꓐꓯ ꓠꓬ ꓡꓲꓽ ꓒꓲꓼ ꓐꓯˍ ꓟ ꓠꓬ ꓞꓳ ꓜꓴꓻ ꓕꓲ ꓜꓴ ꓞꓳ ꓫꓵꓽ ꓕꓲ ꓫꓵꓽ ꓢꓪ ꓐꓰ ꓟꓽ ꓪꓽ ꓡꓯꓽ ꓧꓳ ꓠ ꓟꓽ ꓫꓱꓹ ꓡꓯꓽ ꓧꓳ ꓠ ꓛꓳꓸ ꓟ ꓛꓳ ꓚꓱꓹ ꓫꓱꓸ ꓡ ꓟ ꓡꓲꓽ ꓒꓲꓼ ꓗ ꓫꓵ ꓫꓱꓹ ꓢꓲ ꓠꓲꓹ ꓬꓰˍ ꓟ ꓟꓬꓱꓽ ꓥ ꓕ ꓑꓳꓸ ꓔꓯ ꓐꓯ ꓠꓲꓹ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓡꓲꓽ ꓒꓲꓼ ꓐꓯˍ ꓕꓯ ꓠꓬ ꓞꓳ ꓤ ꓕꓲ ꓣꓳ ꓪꓴꓽ ꓡ ꓟꓳꓻ ꓡ ꓠꓹ ꓟ ꓐꓱ ꓶ ꓢꓳ ꓣꓴˍ ꓟ꓾ ꓞꓳ ꓤ ꓕꓲ ꓣꓳ ꓪꓴꓽ ꓡ ꓟꓳꓻ ꓡ ꓠꓹ ꓟ ꓐꓱ ꓶ ꓛꓳ ꓠꓬꓲ ꓔ ꓟ ꓚꓱꓹ ꓕꓲ ꓡꓱꓼ ꓫꓵꓽ ꓔꓯ ꓐꓯˍ ꓟ ꓥ ꓪ꓿ ꓠꓬꓲꓽ ꓫꓵꓽ ꓕꓲ ꓫꓵꓽ ꓠꓬ ꓞꓳ ꓤ ꓕꓲ ꓜꓶꓻ ꓡꓰ ꓕꓲ ꓜꓶꓻ ꓕꓲ ꓙꓶꓻ ꓡꓰ ꓕꓲ ꓙꓶꓻ ꓢꓷꓸ ꓠꓬꓲ ꓔ ꓟ ꓤ ꓠꓱ ꓞꓲꓼ ꓞꓳ ꓡꓱ ꓞꓲꓼ ꓞꓳ ꓟꓳꓼ ꓞꓲꓼ ꓕꓱ ꓡꓱ ꓫꓵꓽ ꓕꓲ ꓞꓲꓼ ꓡꓰ ꓕꓲ ꓞꓲꓼ ꓗꓪ ꓢꓷꓸ ꓠꓬꓲ ꓔ ꓟ ꓔꓯ ꓢꓳ ꓣꓴˍ ꓟ꓾ ꓖꓳ ꓕꓲ ꓙꓶꓻ ꓗꓪ ꓢꓷꓸ ꓠꓬꓲ ꓔ ꓟ ꓢꓷꓸ ꓠꓲꓹ ꓕꓱ ꓡꓱ ꓢꓳ ꓣꓴ ꓠꓬꓲ ꓔ ꓟ ꓔꓯ ꓐꓯ ꓠꓲꓹ ꓫꓵˍ ꓟ ꓥ ꓪ꓿ ꓢ ꓫꓵꓽ ꓕꓲ ꓫꓵꓽ ꓞꓳ ꓤ ꓕꓲ ꓣꓳ ꓮ ꓡꓲ ꓢꓰꓸ ꓔꓬ ꓠꓹ ꓟ ꓐꓱ ꓶ ꓔꓶ ꓐꓬꓱꓽ ꓐꓳ ꓔ ꓟ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓞꓳ ꓤ ꓟꓽ ꓥ ꓠꓬ ꓖꓳ ꓕꓲ ꓟꓵꓽ ꓗꓪ ꓟ ꓬꓲ ꓜꓴꓻ ꓬꓲ ꓟꓯꓼ ꓔꓯ ꓫꓬꓹ ꓑꓱ ꓢꓷꓸ ꓪꓴꓽ ꓡ ꓟꓴ ꓡ ꓠ ꓬꓲˍ ꓟ ꓚꓱꓹ ꓥ ꓡꓳ꓿ ꓖꓳ ꓟ ꓡꓰ ꓟꓽ ꓞꓲ ꓞꓳ ꓤ ꓕꓲ ꓞꓲꓼ ꓡꓯꓸꓼ ꓗꓪ ꓔꓳꓹ ꓜꓳꓽˍ ꓟ ꓫꓵꓽ ꓪꓴ ꓢꓲ ꓛꓲ ꓔꓯ ꓫꓵꓻ ꓡꓰ ꓠ ꓬꓲˍ ꓟ ꓚꓱꓹ꓾ ꓞꓳ ꓤ ꓕꓲ ꓞꓲꓼ ꓠꓯꓸꓼ ꓗꓪ ꓟꓽ ꓐꓲ ꓜꓲꓼˍ ꓟ ꓔꓯ ꓐꓲ ꓜꓲꓼ ꓡꓰ ꓠ ꓬꓲˍ ꓟ ꓚꓱꓹ꓾ ꓖꓳ ꓟ ꓡꓰ ꓟꓽ ꓞꓲ ꓟꓵꓽ ꓘꓳꓼ ꓔꓯ ꓛꓳꓽ ꓢꓲ ꓠꓬꓲ ꓮ ꓡꓲ ꓢꓷꓸ ꓢꓯꓸ ꓔꓬ ꓓꓴ ꓥꓯ ꓐꓯˍ ꓟ ꓧꓪˍ ꓟ ꓚꓱꓹ꓾ ꓞꓳ ꓫꓵꓽ ꓕꓲ ꓫꓵꓽ ꓠꓯꓸꓼ ꓗꓪ ꓢꓳ ꓐꓲ ꓟꓽ ꓪꓽ ꓡꓯꓽ ꓘꓳ ꓠ ꓛꓳˍ ꓟ ꓚꓱꓹ꓾ ꓛꓳˍ ꓟ ꓡꓲꓽ ꓒꓲꓼ ꓣꓱꓽˍ ꓟ ꓡꓲꓽ ꓒꓲꓼ ꓶꓻ ꓤ ꓶꓻ ꓟꓲ ꓫꓱꓹ ꓔꓬ ꓔ ꓟ ꓙꓶꓻ ꓓꓵꓽ ꓙˍ ꓟ ꓥ ꓕ ꓑꓳꓸ ꓮꓽ ꓙꓵ ꓔꓯ ꓐꓯˍ ꓟ ꓥ ꓪ꓿ ꓬꓲ ꓟꓶꓽ ꓗꓪ ꓠꓬ ꓡꓲꓽ ꓒꓲꓼ ꓐꓯˍ ꓟ ꓠꓬ ꓠꓴꓽˍ ꓟ ꓠꓲꓹ ꓟ ꓡꓰ ꓪꓴꓽ ꓡ ꓟꓴ ꓡ ꓠ ꓒꓳꓽ ꓡꓶꓸ ꓔ ꓟ ꓚꓱꓹ ꓕꓱ ꓟ ꓔꓯ ꓡꓲꓽ ꓒꓲꓼ ꓐꓯˍ ꓟ ꓥ ꓪ ꓐꓰ ꓕꓱ ꓡꓱ ꓐꓯˍ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿